ꓛꓳꓽ ꓒꓯꓹ ꓐꓴ ꓕꓲ ꓑꓸ ꓠꓽ ꓠꓲ ꓮꓽ ꓘꓶꓸ ꓗꓹ ꓛꓲ ꓫꓵꓽ ꓕꓲ ꓟꓵꓽ ꓗꓪ ꓛꓲ ꓐꓰ ꓡ ꓠꓯ ꓟꓴ ꓖꓶ ꓮꓽ ꓘꓶꓸ ꓟꓳꓸ ꓫꓵꓽ ꓕꓲ ꓕꓳ ꓗꓪ ꓙꓲ ꓡꓳ ꓐꓱ ꓕꓯꓽ ꓢꓲ ꓗꓪ ꓛꓲ ꓪꓽ ꓐꓰ ꓡꓳ꓿ ꓢꓲ ꓜꓲ ꓙꓳ ꓐꓰ ꓗꓴ ꓚꓬ ꓡꓰ ꓔ ꓪꓴꓸ ꓡꓰ ꓖꓶ ꓠꓲ ꓥꓪ ꓔꓯ ꓖꓶ ꓐꓰ ꓟꓸ ꓖꓶ ꓛꓳꓽ ꓠꓬꓲ ꓡꓰ ꓡꓰ꓿ ꓮꓽ ꓘꓶꓸ ꓗꓹ ꓛꓲ ꓟ ꓕꓲ ꓕꓳ ꓗꓪ ꓛꓲ ꓡ ꓪ ꓐꓰ ꓓꓳ ꓥ꓿ ꓡꓳ ꓓꓰ ꓕꓯꓽ ꓢꓲ ꓗꓪ ꓚꓳ ꓠꓬꓲ ꓠꓹ ꓗꓹ ꓓꓳ ꓙꓲ ꓡꓳ ꓐꓱ ꓠꓽ ꓟꓳꓸ ꓡꓰ ꓟ ꓞꓹ ꓟ ꓐꓰ ꓓꓳ ꓕꓲ ꓛꓳ ꓕꓲ ꓛꓳ ꓗꓷ ꓛꓳ ꓗꓹ ꓞꓲ ꓡꓯ꓿ ꓕꓲ ꓙꓬ ꓡ ꓪꓴꓸ ꓐꓰ ꓠꓴ ꓗꓪ ꓙꓳ ꓡꓯ꓿ ꓕꓲ ꓛꓳ ꓙꓳ ꓐꓯ ꓗꓷ ꓠꓲ ꓗꓪ ꓛꓳ ꓗꓪ ꓟ ꓔ ꓢꓴ ꓒꓯꓹ ꓙꓲ ꓗꓪ ꓐꓰ ꓪ ꓬꓲ ꓟ ꓗꓹ ꓢꓲ ꓕꓲ ꓘꓪ ꓠꓬꓲ ꓠꓹ ꓕꓲ ꓗꓹ ꓛꓲ ꓗꓷ ꓓꓳ ꓕꓲ ꓘꓪ ꓡꓰ ꓓꓵꓽ ꓟꓴ ꓫꓵꓽ ꓥ꓿ ꓕꓲ ꓗꓪ ꓔ ꓗꓪ ꓙꓳ ꓡꓳ ꓐꓯ ꓠꓹ ꓗꓹ ꓢꓲ ꓟꓳꓻ ꓗꓪ ꓟ ꓙꓲ ꓟ ꓞꓲ ꓡꓰ ꓔ ꓟ ꓮ ꓔ ꓟ ꓔꓯ ꓢ ꓢꓲ ꓢ ꓔꓳ ꓕꓲ ꓫꓵꓽ ꓙꓳ ꓢꓲ ꓓꓴ ꓕꓲ ꓛꓳ ꓕꓲ ꓛꓳ ꓢꓲ ꓜꓲ ꓮꓽ ꓘꓶꓸ ꓔꓶ ꓦꓴ ꓫꓵꓽ ꓙꓳ ꓥ ꓐꓰ ꓓꓳ ꓕꓲ ꓛꓳ ꓮ ꓡꓲ ꓠꓲ ꓕꓲ ꓟ ꓗꓹ ꓘꓶꓸ ꓗꓹ ꓛꓲ ꓕꓲ ꓕꓳ ꓠꓴ ꓮ ꓟꓶ ꓕꓲ ꓡꓲ ꓗꓹ ꓛꓲ ꓫꓵꓽ ꓗꓪ ꓖꓶ ꓡꓯꓼ ꓫꓵ ꓡꓰ ꓓꓵꓽ ꓐꓯ ꓟꓴ ꓩꓴ ꓡ ꓠꓲ ꓐꓯ ꓓꓳ꓿